ꓠꓬꓲ ꓠꓬꓲ ꓣꓳ ꓦ ꓢꓲ ꓪ ꓟꓶ ꓠꓹ ꓟ ꓢꓲ ꓫꓬ ꓕꓳ ꓶ ꓝꓲ ꓠꓬ ꓡꓴꓽ ꓘꓹ ꓕꓳ ꓶ 21 ꓕꓱ 12 ꓝꓲ ꓗꓪ ꓐꓰ 19 ꓝꓲ ꓗꓪ ꓛꓲ ꓥ ꓡꓳ꓿ ꓕꓱ ꓟꓬ ꓙꓲ ꓟ ꓟ ꓛꓲ ꓡ ꓕꓯ ꓡꓰ ꓢꓲ ꓡꓲ ꓠꓴ ꓪꓽ ꓔꓯ ꓣꓳ ꓢꓲ ꓗ ꓧꓪ ꓡ ꓥꓳ꓿ ꓝꓮꓲ ꓠꓴ ꓪꓽ ꓔꓯ ꓜꓲ ꓦꓬꓼ ꓐꓰ ꓐꓱ ꓓꓴꓽ ꓗꓪ ꓡꓲ ꓙꓱ ꓗꓷ ꓢꓲ ꓥꓪ ꓟꓬꓱ ꓪꓴꓸ ꓠꓬꓲ ꓠꓴ ꓪꓽ ꓔꓯ ꓪ ꓔꓲ ꓐꓴꓷꓼ ꓐꓰ ꓢꓲ ꓒꓽ ꓓꓽ ꓟ ꓐꓴ ꓟꓲ ꓙꓰ ꓗꓪ ꓧꓳꓽ ꓛꓲ ꓬꓰ ꓥꓳ꓿ ꓕꓱ ꓟ ꓠꓽ ꓠꓴ ꓪꓽ ꓥꓪ ꓐꓱ ꓶ ꓢꓲ ꓙ ꓟꓳ ꓙ ꓠꓹ ꓟ ꓬꓲ ꓙꓵꓻ ꓗꓷ ꓡꓰ ꓥꓳ꓿ ꓠꓴ ꓪꓽ ꓠꓬ ꓬꓲ ꓙꓵꓻ ꓟꓽ ꓛꓲ ꓡ ꓢꓲ ꓕꓯ ꓡꓰ ꓬꓲ ꓪꓽ ꓔꓯ ꓮ ꓡꓲ ꓒꓳꓹ ꓖꓶ ꓠꓯꓹ ꓟ ꓔꓯ ꓟꓴ ꓕꓽ ꓓꓴꓽ ꓙꓽ ꓫ꓿ ꓮ ꓡꓲꓳ ꓐꓰ ꓠꓬ ꓠꓴ ꓪꓽ ꓔꓯ ꓛꓳ ꓙꓳ ꓢꓴ ꓮ ꓡꓲ ꓕꓲ ꓣꓳ ꓟꓲ ꓗ ꓕ ꓟꓽ ꓘꓴ ꓟ ꓐꓰ ꓐꓰ ꓧꓪꓸ ꓡꓲ ꓟꓽ ꓓ ꓟ ꓐꓰ ꓙꓽ ꓐꓰ ꓙ ꓗꓴ ꓠꓲꓹ ꓠꓴ ꓪꓽ ꓔꓯ ꓥꓪ ꓡꓰ ꓗꓷ ꓥꓳ꓿ ꓠꓴ ꓪꓽ ꓐꓹ ꓐ ꓟꓹ ꓟ ꓬꓲꓼ ꓤ ꓠꓬꓲ ꓤ ꓫꓵꓽ ꓤ ꓧꓪ ꓤ ꓐꓰ ꓛꓳꓽ ꓒꓰꓹ ꓪꓴꓸ ꓡꓰ ꓠꓴ ꓪꓽ ꓔꓯ ꓪꓴꓽ ꓤ ꓗꓷ ꓥꓳ꓿ ꓕꓲ ꓐꓱ ꓔꓯ ꓠꓬ ꓬꓲ ꓪꓽ ꓡꓰ ꓢꓰꓼ ꓗꓷ ꓥꓳ꓿ ꓥꓪ ꓟꓬꓱ ꓪꓴꓸ ꓠꓬꓲ ꓮꓽ ꓙꓵ ꓢꓴ ꓠꓴ ꓪꓽ ꓔꓯ ꓠꓲꓹ ꓜꓳ ꓡ ꓥꓳ꓿ ꓖꓳ ꓡꓱ ꓥ ꓟꓲ ꓠꓴ ꓪꓽ ꓪꓴꓸ ꓞꓱ ꓕꓲ ꓚꓬꓹ ꓟꓲ ꓟꓽ ꓒꓲꓼ ꓬꓲ ꓠꓴ ꓪꓽ ꓜꓲꓽ ꓘꓪ ꓠꓬ ꓠꓴ ꓪꓽ ꓶꓻ ꓟꓬ ꓚꓱꓹ ꓟꓶ ꓥꓳ꓿ ꓮ ꓟꓶ ꓣꓳ ꓗꓷ ꓟ ꓠꓬ ꓪꓴ-ꓢ ꓶꓻ ꓓꓳ ꓫꓵ ꓓꓳ ꓗꓪ ꓐꓰ ꓥ ꓡꓳ꓿